ꓫꓵꓽ ꓔꓯ ꓝꓮꓲ ꓕꓲ ꓧꓪ ꓡꓲ ꓢꓴ ꓕꓯ ꓟ ꓗꓪ ꓐꓰ ꓧꓪ ꓧꓪ ꓐꓰ ꓐꓯ ꓩꓴ ꓡ ꓥꓳ꓿ ꓥꓪ ꓟꓲ ꓟꓲ ꓥ ꓟꓲ ꓣꓳ ꓡꓲ ꓢꓴ ꓕꓯ ꓟ ꓗꓪ ꓐꓰ ꓡꓯꓼ ꓫꓵ ꓓꓴ ꓫꓵ ꓚ ꓟꓸ ꓖꓶ ꓩꓴ ꓡ ꓥꓳ꓿ NUG ꓔꓯ ꓟꓬ ꓟ ꓗꓴꓷꓼ ꓗꓪ ꓟ ꓶꓻ ꓡꓰ ꓬꓰ ꓢꓴ ꓐꓴ ꓡꓰ ꓔꓯ ꓝꓲ ꓫ ꓒꓴ ꓓꓳ ꓡ 15 ꓟꓶ ꓖꓶ ꓩꓴ ꓡ ꓟ ꓓꓳ꓿ NUG ꓔꓯ ꓟꓬ ꓟ ꓗꓴꓷꓼ ꓗꓪ ꓟ ꓶꓻ ꓡꓰ ꓬꓰ ꓢꓴ ꓐꓴ ꓡꓰ ꓗꓳꓸ ꓗꓷ ꓟ ꓦ ꓐ ꓕꓲ ꓟ ꓟ ꓘꓴꓽ ꓗꓪ ꓝꓲ ꓫ ꓒꓴ ꓥ ꓠꓬ ꓔꓯ ꓖꓶ ꓡ ꓟ ꓠꓬ ꓓꓳ ꓡ 15 ꓟꓶ ꓖꓶ ꓡ ꓐꓰ 2021 ꓘꓳꓼ 11 ꓦ ꓟ 4 ꓠꓬꓲ ꓕꓯ NUG ꓗꓪ ꓟ ꓶꓻ ꓡꓰ ꓟꓲꓽ ꓬꓰ ꓚꓱꓹ ꓢꓲ ꓒꓽ ꓓꓽ ꓟ ꓔꓲ ꓕꓴ ꓠꓽ ꓡꓰ ꓑꓳ ꓟꓴ ꓖꓶ ꓩꓴ ꓡ ꓡꓳ꓿